ꓠꓲꓹ ꓠꓹ ꓟ ꓬꓲꓼ ꓤ ꓠꓬꓲ ꓤ ꓐꓴ ꓮꓽ ꓙꓵ ꓞꓳ ꓧꓪ ꓢ ꓠꓯ ꓠꓬ ꓣꓳ ꓮꓽ ꓘꓶꓸ ꓥꓳ ꓡꓳꓸ ꓔꓬ ꓟ ꓫꓸ ꓬꓲꓼ ꓡ ꓑꓷꓼ ꓞꓲ ꓡꓳ꓿ 48 ꓠꓬꓲ ꓙ ꓞꓲ ꓧꓪꓽ ꓞꓲ ꓢꓲ ꓠꓬꓲ ꓕꓱ ꓡꓱ ꓐꓰ ꓪꓽ ꓘꓴ ꓗꓳꓸ ꓡ ꓟ ꓢ ꓠꓯ ꓠꓬ ꓮꓸ ꓓꓲꓽ ꓗꓹ ꓞꓲꓽˍ ꓟ ꓦꓬꓼ ꓠꓬꓲ ꓞꓲ ꓡꓳ꓿ ꓮ ꓡꓲꓳ ꓐꓯ ꓠꓬ ꓢꓲ ꓒꓽ ꓬꓰ-ꓢꓴ ꓠꓬ ꓫꓵꓻ ꓓꓴꓽ ꓔꓯ ꓧꓪꓸ ꓡꓰꓳ꓿ ꓫꓵꓻˍ ꓟ ꓠꓬ སི ꓒꓽ ꓬꓰ-ꓢꓴ ꓔꓯ ꓧꓪꓸ ꓟꓽ ꓓꓳ꓿ ꓕꓱ ꓟ ꓠꓬ ꓣꓳ ꓐꓱ ꓶ ꓗꓹ ꓞꓲꓽ ꓙꓳ ꓓꓳꓽ ꓓꓽ ꓟ ꓕꓲ ꓟ ꓥ ꓡꓳ꓿ ꓮ ꓡꓲꓳ ꓐꓯ ꓠꓬ ꓮꓽ ꓠꓱ ꓟꓬꓱꓽ ꓟꓽ ꓚꓰꓼ ꓟꓬꓱꓽ ꓟꓽ ꓚꓰꓼ ꓕꓯ ꓡꓰ ꓫꓵꓻ ꓗꓪ ꓝꓳꓸ ꓫꓸ ꓬꓲꓼ ꓡ ꓐ ꓡ ꓫꓵꓽ꓾ ꓫꓵꓻ ꓢꓴ ꓔꓯ ꓫꓸ ꓬꓲꓼ ꓡ ꓐ ꓡ ꓫꓵꓽ ꓕꓲ ꓣꓳˍ ꓟꓲ ꓟꓽ ꓙꓳ ꓗꓳꓸ ꓙꓰ꓿ ꓖꓳ ꓡꓱ ꓥ ꓟꓲ སི ꓒꓽ ꓬꓰ-ꓢꓴ ꓠꓬ ꓪꓴ-ꓢ ꓤ ꓔꓲ ꓪꓴ-ꓢ ꓮꓸ ꓐꓲ ꓥ ꓟ ꓑꓶꓸ ꓓꓴ ꓫꓵꓻ ꓓꓴꓽ ꓔꓯ ꓬꓲ ꓧꓪꓸ ꓡꓰꓳ꓿ ꓮꓽ ꓙꓵ ꓠꓬꓲꓸ ꓠꓬꓲ ꓣꓳ ꓗꓹ ꓞꓲꓽ ꓓꓴ ꓥ ꓡꓳ꓿ ꓢ ꓠꓯ ꓠꓽ ꓦꓬꓼ ꓠꓬꓲ ꓗꓪ ꓢꓲꓽ ꓫꓬ ꓕꓳ ꓶ ꓗꓪ ꓣꓳ ꓐ ꓙꓽ ꓪ ꓟ ꓠꓬ ꓟ-ꓕꓲ ꓕꓳ ꓶ 28 ꓕꓱ 1 ꓝꓲꓸ ꓗꓪ ꓐꓰ 10 ꓝꓲꓸ ꓗꓪ ꓞꓲ ꓥ ꓡꓳ꓿ ꓟ-ꓣꓲ-ꓬ ꓟ-ꓓꓲ-ꓡꓲ-ꓠ ꓐꓰ ꓤ ꓟꓶ ꓤ ꓕꓲ ꓜꓴ ꓠꓬ ꓡꓱꓼ ꓜꓴ ꓗꓪ ꓙꓰ ꓠꓬꓲˍ ꓡꓳ꓿ ꓢꓲ ꓒꓽ ꓬꓰ-ꓢꓴ ꓬꓲ ꓫꓵꓻ ꓟꓳ ꓔꓯ ꓡꓳꓸ ꓠꓬꓲ ꓠꓹ ꓟ ꓐꓱ ꓶ ꓙꓰ ꓠꓬꓲˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓠꓬ ꓫꓵꓻ ꓟ ꓗꓪ ꓐꓰ ꓫꓸ ꓬꓲꓼ ꓙꓰ ꓟ ꓑꓶꓸ ꓓꓴ ꓡꓱꓼ ꓜꓴ ꓘꓴꓽ ꓗꓪ ꓟꓽ ꓔꓬ꓿ ꓟꓴꓽ ꓗꓪ ꓝꓲ ꓓꓴ ꓡꓰ ꓬꓲ ꓪꓽ ꓔꓯ ꓢꓲ ꓒꓽ ꓬꓰ-ꓢꓴ ꓠꓬ ꓫꓸ ꓬꓲꓼ ꓙꓰꓳ ꓐꓰ ꓐꓯ ꓖꓶˍ ꓡꓳ꓿ ꓢꓲ ꓒꓽ ꓬꓰ-ꓢꓴ ꓠꓬ ꓫꓵꓻ ꓓꓴꓽ ꓔꓯ ꓧꓪꓸ ꓡꓰꓳ꓿ ꓚꓱꓹ ꓬꓲꓼ ꓙꓰ ꓢꓲ ꓠꓬꓲ ꓬꓲ ꓠꓬꓲ ꓤ ꓐꓴ ꓔꓯ ꓐꓯ ꓖꓶ꓾ ꓬꓲ ꓚꓴꓽ ꓒꓯꓹ ꓐꓴ ꓔꓯ ꓐꓯ ꓖꓶ ꓐꓰ ꓟꓴꓽ ꓗꓪ ꓝꓲ ꓓꓴ ꓬꓲ ꓪꓽ ꓔꓯ ꓝꓲ ꓩꓴˍ ꓟ ꓟꓸ ꓟꓲꓽ ꓥ ꓡꓳ꓿ ꓟꓸ ꓠꓬꓲ ꓕ ꓟ ꓔꓯ ꓣꓳ ꓡꓳꓸ ꓠꓬꓲˍ ꓟ ꓗꓪ ꓬꓲ ꓪꓴꓸ ꓕꓲ ꓟ ꓟ ꓠꓬ ꓢꓲ ꓒꓽ ꓬꓰ-ꓢꓴ ꓔꓯ ꓬꓲ ꓪꓽ ꓠꓬ ꓞꓳ ꓫꓵꓻ ꓠꓬꓲꓽ ꓗꓴꓸ ꓝꓲꓸ ꓗꓪ ꓞꓳ ꓫꓵꓻ ꓠꓬꓲꓽ ꓟꓬ ꓗꓪ ꓙꓰ ꓠꓬꓲ ꓧꓪ ꓠꓬꓲ ꓡꓳ ꓐꓯˍ ꓟ ꓣꓳ ꓡꓳꓸ ꓟꓳˍ ꓡꓳ꓿ ꓢꓲ ꓒꓽ ꓬꓰ-ꓢꓴ ꓠꓬ ꓫꓵꓻ ꓟ ꓑꓶꓸ ꓓꓴ ꓡꓱꓼ ꓜꓴ ꓗꓪ ꓕꓱ ꓗꓷ ꓥ ꓡꓳ꓿ ꓖꓳ ꓡꓱ ꓐꓯ ꓥ ꓟꓲ ꓬꓲ ꓠꓬ ꓫꓵꓻ ꓢꓴ ꓪꓴ-ꓢ ꓟꓽ ꓥ꓿ ꓕꓲ ꓞꓲꓼ ꓕꓲ ꓑ ꓫꓸ ꓓꓻ ꓟ ꓪꓴ-ꓢ ꓥ ꓟ ꓑꓶꓸ ꓓꓴ ꓫꓵꓻ ꓓꓴꓽ ꓔꓯ ꓬꓲ ꓧꓪꓸ ꓡꓰˍ ꓟ ꓥ ꓡꓳ꓿ ꓖꓳ ꓡꓱ ꓠꓬꓲ ꓤ ꓟꓶ ꓤ ꓐꓴ ꓠꓬ ꓢꓲ ꓒꓽ ꓬꓰ-ꓢꓴ ꓔꓯ ꓫꓵꓻ ꓢꓴ ꓠꓬꓲꓽ ꓗꓴꓸ ꓝꓲꓸ ꓗꓪ ꓧꓪ ꓙꓰ ꓕꓯ ꓧꓪ ꓟꓽ ꓟꓶ꓿ ꓟꓸ ꓟꓲ ꓕ ꓟ ꓗꓪ ꓐꓰ ꓣꓳ ꓔꓯ ꓬꓲ ꓪꓴꓸ ꓕꓲ ꓫꓵꓽ ꓢꓲ ꓡꓰ ꓝꓲ ꓠꓲꓹ ꓫꓵˍ ꓟ ꓠꓬ ꓢꓲ ꓒꓽ ꓬꓰ-ꓢꓴ ꓔꓯ ꓫꓵꓻˍ ꓟ ꓗꓪ ꓕꓽ ꓧꓪ ꓐꓰ ꓣꓳ ꓔꓯ ꓐꓯ ꓟꓴ ꓖꓶ ꓡ ꓡꓳ꓿ ꓔꓯ ꓥꓳꓽ ꓐꓯ ꓠꓬ ꓫꓵꓻˍ ꓟ ꓠꓬ ꓮꓸ ꓫꓵ ꓥ ꓡ꓿ ꓢꓲꓽ ꓫꓬ ꓕꓳ ꓶ ꓗꓪ ꓓꓵꓽˍ ꓡꓳ꓿ ꓝꓴꓲ ꓪꓽ ꓒꓵꓽ ꓠꓬ ꓫꓵꓻˍ ꓟ ꓥ ꓡꓳ ꓐꓰ ꓐꓯ ꓔ ꓡꓳ꓿ ꓖꓳ ꓡꓱ ꓠꓬꓲ ꓣꓳ ꓕꓲ ꓠꓬꓲ ꓕꓲ ꓞꓳ ꓙꓳˍ ꓟ ꓗꓪ ꓪꓴ-ꓢ ꓔꓯ ꓝꓴꓲ ꓥ ꓟ ꓣꓳ ꓝꓴꓲ ꓠꓯꓸ ꓘꓳꓽ ꓗꓪ ꓣꓳ ꓫꓬꓼ ꓐ ꓟ ꓠꓯꓸ ꓘꓳꓽ ꓗꓪ ꓕꓲ ꓚꓱꓹ ꓐꓯ ꓥꓳ ꓐꓯ ꓠꓬ ꓕꓲ ꓠꓬꓲ ꓕꓲ ꓠꓬꓲ ꓣꓳ ꓙꓳ ꓛꓱꓽˍ ꓟ ꓜꓲꓻˍ ꓟ ꓜꓳꓺˍ ꓟ ꓚꓬꓴˍ ꓟ ꓕꓱ ꓡꓱ ꓫꓵꓽ ꓠꓯꓸ ꓘꓪ ꓢꓲ ꓒꓽ ꓬꓰ-ꓢꓴ ꓔꓯ ꓕꓽ ꓧꓪ꓿ ꓕꓲ ꓫꓵꓽ ꓠꓯꓸ ꓘꓪ ꓐꓰ ꓓꓳ ꓡꓯ ꓐꓰ ꓢꓲ ꓒꓽ ꓬꓰ-ꓢꓴ ꓣꓳ ꓔꓯ ꓘꓳ ꓔꓬ ꓡꓳ꓿ ꓡꓱꓼ ꓜꓴ ꓐꓯˍ ꓟ ꓠꓬ ꓮꓸ ꓫꓵ ꓔꓯ ꓫꓱꓸ ꓡ ꓐꓰ ꓐꓯ ꓕꓯ ꓝꓴꓲ ꓥ ꓠꓬ ꓫꓵꓻ ꓓꓴꓽ ꓥ ꓠꓬ ꓕꓱ ꓡꓱ ꓐꓰ ꓙꓳ ꓛꓱꓽˍ ꓟ ꓚꓬꓴˍ ꓟ ꓟꓬ ꓠꓯꓸ ꓟ ꓕꓱ ꓡꓱ ꓫꓵꓽ ꓪꓽ ꓘꓴ ꓓꓽ ꓟ ꓕꓲ ꓟ ꓔꓯ ꓫꓱꓸ ꓡꓳ꓿ ꓖꓳ ꓟ ꓗꓪ ꓐꓰ ꓓꓳ ꓡ ꓠꓹ ꓟ ꓐꓱ ꓶ ꓢꓲ ꓒꓽ ꓬꓰ-ꓢꓴ ꓣꓳ ꓔꓯ ꓘꓳ ꓔꓬ ꓡꓳ꓿ ꓢꓲ ꓒꓽ ꓬꓰ-ꓢꓴ ꓬꓲ ꓝꓲꓸ ꓛꓬ ꓡꓰ ꓖꓳ ꓟ ꓠꓯꓸ ꓘꓳꓽ ꓗꓪ ꓐꓰ ꓓꓳ ꓙꓰ ꓢꓲ ꓠꓬꓲ ꓞꓳ ꓤ ꓮꓽ ꓙꓵ ꓔꓯ ꓚꓱꓸ ꓙ ꓗꓷꓳ꓿ ꓠꓬꓲꓸ ꓠꓬꓲ ꓠꓴ ꓥꓪ ꓙꓳ ꓛꓱꓽˍ ꓟ ꓠꓯꓸ ꓘꓳꓽ ꓗꓪ ꓔꓬ ꓫꓵꓽ ꓡ꓿ ꓙꓳ ꓛꓱꓽˍ ꓟ ꓡꓱꓼ ꓜꓴ ꓠꓯꓸ ꓘꓳꓽ ꓗꓪ ꓠꓴ ꓞꓳ ꓙꓳ ꓔꓬ ꓫꓵꓽ ꓡ꓿ ꓬꓲꓼ ꓤ ꓠꓬꓲ ꓤ ꓐꓴꓳ꓾ ꓠꓬꓲꓸ ꓠꓬꓲ ꓣꓳ ꓗꓹ ꓞꓲ ꓡꓯ ꓑꓶꓸ ꓑꓶꓸ ꓡꓰ ꓪꓴ-ꓢ ꓟꓲꓽ ꓙꓬ ꓗꓪ ꓦꓰꓼ ꓞꓹ ꓢꓲ ꓠꓬꓲ ꓮ-ꓡꓲ-ꓡꓴ-ꓬ ꓪꓴ-ꓢ ꓕꓯ ꓫꓱꓸ ꓖꓶˍ ꓥꓳ ꓐꓰ ꓐꓯ ꓑꓶꓸ ꓠꓹ ꓟ ꓫꓬꓼ ꓕꓱ ꓡꓯ꓿ ꓪꓴ-ꓢ ꓟꓲꓽ ꓙꓬ ꓗꓪ ꓦꓰꓼ ꓞꓹ ꓢꓲ ꓠꓬꓲ ꓥꓪ ꓠꓬ ꓜꓳ ꓛꓱꓽ ꓓꓵ ꓟꓽ ꓜꓳ꓾ ꓥꓪ ꓠꓬ ꓮꓸ ꓫꓵˍ ꓟꓲ ꓢꓲ ꓒꓽ ꓬꓰ-ꓢꓴ ꓠꓯꓸꓼ ꓗꓪ ꓬꓰ ꓐ ꓡ ꓢꓴ ꓥꓳ ꓐꓯ ꓢꓲ ꓠꓬꓲ ꓦꓰꓼ ꓞꓹ ꓐ ꓡ ꓟ ꓬꓰ ꓑꓶꓸ ꓐ ꓡ ꓠꓹ ꓟ ꓠꓬꓲꓸ ꓠꓬꓲ ꓢꓲ ꓒꓽ ꓬꓰ-ꓢꓴ ꓠꓬ ꓠꓴ ꓔꓯ ꓘꓳ ꓣꓴ ꓔꓬ ꓟ ꓥ ꓡꓳ꓿ ꓝꓮꓲ ꓕꓲ ꓫꓵꓽ ꓣꓳ ꓔꓯ ꓐꓯ ꓟꓴ ꓖꓶ ꓡ ꓟ ꓠꓬ ꓢꓲ ꓒꓽ ꓬꓰ-ꓢꓴ ꓫꓵꓻ ꓓꓴꓽ ꓗꓪ ꓐꓰ ꓫꓸ ꓙꓵ ꓟ ꓑꓶꓸ ꓓꓴ ꓬꓲ ꓔꓯ ꓠꓬ time and space ꓐꓯˍ ꓟ ꓔꓬ ꓖꓴ ꓐꓰ ꓬꓲ ꓙꓵꓻ ꓟ ꓟꓽ ꓙꓳ꓿ ꓮ ꓡꓲ ꓗꓪ ꓥ ꓟꓲ ꓬꓲ ꓔꓬ ꓖꓴ ꓡꓳ꓾ ꓮ ꓡꓲ ꓗꓪ ꓥ ꓟꓲ ꓬꓲ ꓑꓲ ꓙꓰ ꓡꓳ꓿ ꓮꓽ ꓠꓱ ꓕꓯ ꓬꓲ ꓠꓬ time and space ꓐꓯˍ ꓟ ꓬꓲ ꓙꓵꓻ ꓐꓰ ꓔꓬ ꓔꓶꓸ ꓠꓬꓲꓽ ꓗꓴ ꓝꓲꓸ ꓗꓪ ꓚ ꓗꓴꓸ ꓓꓰ ꓥ ꓟꓲ ꓫꓸ ꓬꓲꓼ ꓡ ꓚꓰ ꓗꓸ ꓠꓬ ꓬꓲ ꓧꓪꓽ ꓗꓳ ꓓꓱꓽ ꓐꓰ ꓦ ꓮꓽ ꓙꓵ ꓠꓬ ꓬꓲ ꓙꓵꓻ ꓐꓰ ꓬꓰ ꓔꓶꓸ ꓕꓱ ꓡꓱ ꓫꓵꓽ ꓠꓬꓲꓽ ꓟ ꓟ ꓬꓲ ꓕꓯꓽ ꓢꓲ ꓗꓪ ꓙꓰꓳ꓿ ꓖꓳ ꓡꓱ ꓠꓬꓲ ꓬꓲ ꓔꓯ ꓠꓬ ꓬꓲ ꓙꓵꓻ ꓐꓯˍ ꓟ ꓟꓽ ꓙꓳ꓿ ꓬꓲ ꓔꓯ ꓠꓬ ꓕꓲ ꓗꓪ ꓔꓬ ꓡꓳ꓾ ꓖꓳ ꓗꓪ ꓔꓬ ꓡꓳ ꓐꓯˍ ꓟ ꓟꓽ ꓙꓳ꓿ ꓬꓲ ꓠꓬ ꓮ ꓡꓲ ꓗꓪ ꓥ ꓟꓲ ꓔꓬ ꓢꓲ ꓞꓳ ꓤ ꓔꓬ ꓗꓴ ꓞꓳ ꓤ ꓠꓲꓹ ꓑ ꓠꓯꓸ ꓘꓴꓽ ꓗꓪ ꓞꓲ ꓬꓲ ꓠꓬ ꓓꓵꓽ ꓡ ꓐ ꓡ ꓡꓳ꓿ ꓕꓱ ꓟ ꓠꓬ ꓲ-ꓢꓲ-ꓔꓯ ꓐꓯˍ ꓟ ꓫꓸ ꓬꓲꓼ ꓡ ꓑꓷꓽ ꓦꓬꓼ ꓠꓬꓲ ꓗꓪ ꓣꓳ ꓐꓱ ꓶ ꓗꓹ ꓞꓲ ꓓꓴ ꓕꓲ ꓟ ꓥ ꓡꓳ꓿ ꓣꓳ ꓠꓲꓹ ꓟ ꓢꓸ ꓟ꓾ ꓣꓳ ꓜꓽ ꓢꓸ ꓟ꓾ ꓣꓳ ꓟꓬ ꓐꓲ ꓛꓲ ꓓꓴ꓾ ꓣꓳ ꓜꓳ ꓛꓱꓽ ꓓꓴ ꓠꓯꓸ ꓘꓴꓽ ꓗꓪ ꓬꓲ ꓠꓬ ꓓꓵꓽ ꓡ ꓢꓲ ꓠꓬꓲ ꓣꓳ ꓔꓯ ꓚꓬꓴ ꓓꓳ ꓡ ꓡꓳ꓿ ꓣꓳ ꓦ ꓔꓯ ꓚꓬꓴˍ ꓟ ꓡꓰ ꓟꓽ ꓞꓲ ꓣꓳ ꓠꓲꓹ ꓟ ꓠꓯꓸ ꓗꓪ ꓣꓳ ꓜꓳ ꓛꓱꓽ ꓓꓴ ꓣꓳ ꓛꓱꓽ ꓶꓹ ꓓꓴ ꓣꓳ ꓔꓯ ꓓꓳꓽ ꓡꓰ ꓝꓲˍ ꓟ ꓕꓱ ꓡꓱ ꓫꓵꓽ ꓠꓯꓸ ꓘꓴꓽ ꓗꓪ ꓐꓰ ꓬꓲ ꓠꓬ ꓣꓳ ꓔꓯ ꓚꓬꓴ ꓓꓳ ꓡ ꓡꓳ꓿ ꓖꓳ ꓡꓱ ꓠꓬꓲ ꓣꓳ ꓗꓹ ꓞꓲ ꓡꓯ ꓢꓸ ꓫꓵꓽ ꓕꓲ ꓫꓵꓽ ꓟ ꓠꓬ ꓫꓸ ꓬꓲꓼ ꓡ ꓑꓷꓽ ꓗꓪ ꓐꓰ ꓣꓳ ꓔꓯ ꓟꓸ ꓖꓶ ꓡ ꓟ ꓟꓸ ꓫꓵꓽ ꓕꓲ ꓘꓶꓽ ꓟ ꓠꓬ ꓣꓳ ꓮꓽ ꓙꓵ ꓥ ꓟꓲ ꓕꓲ ꓠꓬꓲ ꓙꓳˍ ꓠꓬ ꓢꓲ ꓒꓽ ꓬꓰ-ꓢꓴ ꓮ ꓡꓳ ꓐꓰ ꓧꓪꓽ ꓗꓳ ꓓꓱꓽ ꓐꓰ ꓦ ꓫꓸ ꓬꓲꓼ ꓡ ꓥꓳ ꓐꓯˍ ꓟ ꓬꓲ ꓢꓷꓸ ꓡꓰ ꓓꓴ ꓥ ꓡꓳ꓿ ꓮ ꓡꓲꓳ ꓐꓯ ꓠꓬ ꓢꓲꓽ ꓫꓬ ꓕꓳ ꓶ ꓗꓪ ꓢꓲ ꓒꓽ ꓬꓰ-ꓢꓴ ꓠꓬ ꓤ ꓪꓴꓽ ꓥ ꓡꓳ ꓐꓰ ꓐꓯ ꓔ ꓡꓳ꓿ ꓕꓲ ꓠꓬꓲ ꓙꓳˍ ꓠꓬ ꓤ ꓪꓴꓽ ꓥ ꓟ ꓢꓲ ꓒꓽ ꓬꓰ-ꓢꓴ ꓮ ꓡꓲ ꓐꓰ ꓣꓳ ꓮꓽ ꓙꓵ ꓢꓴ ꓥ ꓟꓲ ꓬꓲ ꓔꓯ ꓙꓵꓻ ꓢꓴ꓾ ꓬꓲ ꓔꓯ ꓠꓲꓹ ꓠꓵ ꓢꓴ꓾ ꓬꓲ ꓠꓲꓹ ꓡꓶꓽ ꓞꓳ ꓒꓵꓽ ꓢꓴ ꓮꓽ ꓙꓵ ꓠꓬ ꓫꓸ ꓬꓲꓼ ꓡ ꓢꓲ ꓠꓬꓲ ꓕꓲ ꓞꓲꓼ ꓕꓲ ꓑ ꓫꓬꓼ ꓟꓬ ꓟꓶˍ ꓥꓳ ꓐꓯˍ ꓟ ꓣꓳ ꓙꓵꓻ ꓠꓲꓹ ꓗ ꓚꓱꓹ ꓥ ꓡꓳ꓿ ꓣꓳ ꓙꓵꓻ ꓠꓲꓹ ꓬꓲ ꓓꓽ ꓟ ꓥ ꓡꓳ꓿ ꓖꓳ ꓡꓱ ꓠꓬꓲ ꓣꓳ ꓐꓱ ꓶ ꓥꓳ ꓡꓳꓸ ꓓꓴ ꓓꓽ ꓟ ꓙꓳ ꓡꓰꓳ꓿ ꓮꓸ ꓫꓵ ꓑꓶꓸ ꓓꓴ ꓥ ꓡ꓾ ꓪꓴ-ꓢ ꓠꓬ ꓟꓽ ꓗꓶꓸ ꓢꓴ ꓪꓴ-ꓢ꓾ ꓪꓴ-ꓢ ꓠꓬ ꓮꓸ ꓫꓵˍ ꓟꓲ ꓬꓰ ꓐ ꓡ ꓢꓴ ꓪꓴ-ꓢ꓾ ꓪꓴ-ꓢ ꓠꓬ ꓬꓲ ꓚꓲ ꓛꓬ ꓡꓰ ꓫꓵꓻ ꓓꓴꓽ ꓔꓯ ꓧꓪꓸ ꓡꓰ ꓟ ꓑꓶꓸ ꓓꓴ ꓣꓳ ꓥ ꓟꓲ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓣꓳ ꓥꓳ ꓡꓳꓸ ꓓꓴ ꓠꓬ ꓟꓲ ꓠꓯ ꓕꓱ ꓟ ꓗꓪ ꓟꓽ ꓥ꓾ ꓣꓳ ꓥꓳ ꓡꓳꓸ ꓓꓴ ꓠꓬ ꓟꓲ ꓠꓯ ꓖꓴꓽ ꓜꓴꓽ ꓗꓪ ꓟꓽ ꓥ꓾ ꓣꓳ ꓥꓳ ꓡꓳꓸ ꓓꓴ ꓠꓬ ꓟꓲ ꓠꓯ ꓢꓷꓸ ꓠꓲꓹ ꓗꓪ ꓟꓽ ꓥ꓿ ꓮꓽ ꓟꓳꓸ ꓟꓳꓻ ꓗꓪ ꓓꓻˍ ꓟ ꓐꓹ ꓐ ꓪꓴ-ꓢ ꓠꓯꓸꓼ ꓗꓪ ꓕꓲ ꓞꓲꓼ ꓐꓬꓱꓼ ꓡꓱˍ ꓟ ꓕꓲ ꓞꓲꓼ ꓗꓹ ꓞꓲꓼˍ ꓟ ꓗꓴꓷꓼ ꓗꓪ ꓡꓰ ꓥ ꓡꓳ꓿ ꓖꓳ ꓡꓱ ꓠꓬꓲ ꓤ ꓠꓬꓲ ꓤ ꓐꓳ ꓥꓳ ꓡꓳꓸ ꓓꓴ ꓕꓱ ꓟ ꓔꓯ ꓕꓶꓻ ꓕꓶꓻ ꓡꓰ ꓪꓳꓼ ꓞꓹ ꓡꓯ꓿ ꓣꓳ ꓐꓱ ꓶ ꓠꓲꓹ ꓟ ꓢꓲ ꓡꓲ ꓟ ꓖꓶ ꓐ ꓡ ꓟ ꓠꓬ ꓥꓳ ꓡꓳꓸ ꓓꓴ ꓕꓱ ꓟ ꓥ ꓡꓳ꓿ ꓖꓳ ꓡꓱ ꓠꓬꓲ ꓢꓲꓽ ꓫꓬ ꓕꓳ ꓶ ꓘꓴꓽ ꓠꓯꓸꓼ ꓗꓪ ꓐꓰ ꓫꓸ ꓬꓲꓼ ꓡ ꓑꓶꓽ ꓗꓪ ꓐꓰ ꓣꓳ ꓔꓯ ꓕꓱ ꓡꓱ ꓫꓵꓽ ꓢ ꓫꓵꓽ ꓟꓳꓸ ꓖꓶ ꓡ ꓟ ꓥ ꓡꓳ꓿ ꓖꓳ ꓡꓱ ꓠꓬꓲ ꓤ ꓠꓬꓲ ꓤ ꓐꓴ ꓮꓽ ꓙꓵ ꓢꓴ ꓫꓬ ꓕꓱ ꓙꓲ ꓡꓯ ꓕꓲ ꓑꓹ ꓤ ꓔꓬ ꓟ ꓦꓬꓼ ꓠꓬꓲ ꓗꓪ ꓙꓳ ꓛꓱꓽ ꓓꓵ ꓠꓯꓸꓼ ꓗꓪ ꓐꓰ ꓓꓳ ꓡ ꓢꓲ ꓠꓬꓲ ꓪꓴ-ꓢ ꓟꓲꓽ ꓙꓬ ꓗꓪ ꓑꓶꓸ ꓑꓶꓸ ꓡꓰ ꓦꓰꓼ ꓞꓹ ꓐ ꓡ ꓢꓲ ꓬꓲ ꓔꓯ ꓟꓬꓱ ꓓꓳꓽ ꓖꓶ ꓠꓹ ꓟ ꓐꓱ ꓫꓬ ꓕꓱ ꓙꓲ ꓡꓯ ꓢ ꓟꓳ꓿